7 ꓦ ꓟ 17 ꓠꓬꓲ 2022 ꓘꓳꓼ ꓠꓽ ꓫꓵꓽ ꓠꓬꓲ ꓮꓲ-ꓙꓲ-ꓡꓴ-ꓢꓴ ꓪꓽ ꓘꓴ ꓙꓰ ꓗꓪ ꓪꓽ ꓘꓴ ꓜꓲ ꓡ ꓢꓴ ꓐꓴ ꓔꓯ ꓔꓲ ꓒ ꓪ ꓔꓲ ꓡꓰ ꓟ-ꓕ ꓐꓰ ꓟ-ꓡꓲ ꓬꓲ ꓪꓽ ꓠꓬꓲ ꓣꓳ ꓡꓰ ꓬꓰ-ꓢꓴ ꓔꓯ ꓦꓲ ꓗꓪ ꓘꓳ ꓣꓴ ꓟꓽ ꓚꓱꓹ ꓔꓯ ꓐꓰ ꓓꓻ ꓡꓳ꓿ ꓟ-ꓕ ꓡꓰ ꓟ-ꓡꓲ ꓔꓯ ꓟꓬꓱꓽ ꓣꓱꓽ ꓙ ꓠꓹ ꓟ ꓬꓲ ꓔꓯ ꓟꓽ ꓫꓱꓸ ꓤ ꓮ ꓡ ꓐꓰ ꓠꓽ ꓠꓬꓲ ꓠꓽ ꓗꓪ ꓛꓲ ꓬꓰ-ꓢꓴ ꓟꓲꓽ ꓙꓰ ꓢꓲ ꓗꓪ ꓠꓬꓲ ꓠꓽ ꓢꓲ ꓐꓯ ꓘꓶꓽ ꓔꓯ ꓠꓽ ꓠꓹ ꓔꓬ ꓟ ꓥꓳ ꓐꓰ ꓔꓲ ꓒ ꓪ ꓔꓲ ꓡꓰ ꓐꓯ ꓡꓳ꓿ ꓖꓳ ꓡꓱ ꓥ ꓟꓲ ꓬꓰ-ꓢꓴ ꓠꓽ ꓬꓲ ꓔꓯ ꓒꓳꓹ ꓖꓶ ꓢꓲ ꓟ-ꓕ ꓳ꓾ ꓟ-ꓕ ꓳ꓾ ꓠꓴ ꓠꓬ ꓟꓬꓱꓽ ꓮꓽ ꓟꓬꓹ ꓫꓵꓽ ꓟ ꓪꓴꓸ ꓠꓬꓲ ꓚ ꓫꓸ ꓔꓬ ꓐꓴ꓿ ꓖꓳ ꓡꓱ ꓥ ꓟꓲ ꓟꓽ ꓙꓳ ꓟꓽ ꓓ ꓟ ꓕꓲ ꓫꓵꓽ ꓡꓰ ꓙꓳˍ ꓡꓳ꓿ ꓟ-ꓡꓲ ꓠꓬ ꓟꓬꓽ ꓠꓬꓲ ꓙꓲˍ ꓟ ꓖꓳ ꓕꓲ ꓐꓱ ꓔꓯ ꓢꓲ ꓣꓳ ꓐꓴ ꓠꓬꓲ ꓬꓲ ꓔꓯ ꓐꓰ ꓣꓳ ꓔꓯ ꓙꓰ ꓟꓽ ꓓ ꓐꓰ ꓐꓯ ꓗꓷ ꓟ ꓥꓳ꓿ ꓔꓲ ꓒ ꓪ ꓔꓲ ꓡꓰ ꓬꓰ-ꓢꓴ ꓡꓰ ꓕꓱ ꓡꓱ ꓒꓳꓹ ꓗꓷ ꓟ ꓠꓬ ꓓꓴꓽ ꓙꓽ ꓟꓶ ꓓꓴ ꓥꓳ ꓐꓰ ꓐꓯ ꓡꓳ꓿ ꓬꓰ-ꓢꓴ ꓡꓰ ꓟ-ꓕ ꓬꓲ ꓟꓬꓱꓽ ꓟꓬꓽ ꓟ ꓙꓲ ꓗꓪ ꓟ-ꓡꓲ ꓬꓲ ꓠꓲꓹ ꓟ ꓔꓯ ꓢꓲ ꓣꓳ ꓗꓴꓸ ꓠꓹ ꓟ ꓮꓸ ꓫꓵ ꓐꓴ ꓓꓴ ꓐꓯ ꓡ ꓐꓰ ꓣꓳ ꓚꓲ ꓛꓬ ꓠꓽ ꓠꓬꓲ ꓠꓽ ꓔ ꓟ ꓥꓳ꓿ ꓟ-ꓕ ꓬꓲ ꓔꓯ ꓛꓳꓽ ꓔꓯ ꓕꓲ ꓠꓬ ꓬꓲ ꓟꓬꓱꓽ ꓬꓰˍ ꓟ ꓠꓬꓲ ꓠꓬ ꓟꓽ ꓬꓲ ꓙ ꓡ ꓐꓰ ꓓꓴꓽ ꓙ ꓟ ꓠꓲꓹ ꓟ ꓥ ꓡꓳ꓿ ꓶꓻ ꓤ ꓕꓲ ꓘꓳ ꓣꓴ ꓟ ꓠꓬ ꓬꓲ ꓪꓽ ꓣꓱꓽ ꓬꓰˍ ꓟ ꓔꓯ ꓬꓰ ꓗꓷ ꓟ ꓥ ꓡꓳ꓿ ꓕꓱ ꓟ ꓔꓯ ꓬꓰ-ꓢꓴ ꓡꓰ ꓢꓷꓸ ꓔ ꓡꓳ꓿ ꓟ-ꓕ ꓢꓯꓼ ꓕꓴˍ ꓟ ꓠꓲꓹ ꓟ ꓔꓯ ꓥ ꓟꓲ ꓢꓷꓸ ꓔ ꓡꓳ꓿ ꓖꓳ ꓡꓱ ꓥ ꓟꓲ ꓟꓬꓽ ꓠꓬꓲ ꓙꓲˍ ꓟ ꓟꓬꓱꓽ ꓔꓯ ꓢꓲ ꓣꓴ ꓗꓴꓸ ꓠꓹ ꓟ ꓔꓯ ꓬꓲ ꓔꓯ ꓢꓷꓸ ꓡꓰ ꓠꓹ ꓟ ꓐꓯ ꓟ ꓥ ꓡꓳ꓿ ꓬꓰ-ꓢꓴ ꓐꓯ ꓘꓶ ꓠꓬ ꓣꓳ ꓜꓶꓻ ꓔꓯ ꓒꓳꓹ ꓖꓶˍ ꓟ ꓟꓽ ꓙꓲˍ ꓟ ꓗꓪ ꓐꓰ ꓡꓲ ꓙꓰ ꓠꓹ ꓟ ꓢꓲ ꓡꓲ ꓗꓸ ꓛꓲˍ ꓟ ꓔꓯ ꓖꓶˍ ꓟ ꓥ ꓡꓳ꓿ ꓟ-ꓡꓲ ꓠꓬ ꓕꓱ ꓟ ꓔꓯ ꓬꓲ ꓪꓴꓸ ꓠꓬꓲ ꓠꓹ ꓢꓲ ꓠꓽ ꓠꓹ ꓔ ꓟ ꓥꓳ꓿ ꓔꓲ ꓒ ꓪ ꓔꓲ ꓡꓰ ꓪꓽ ꓘꓴ ꓜꓲ ꓡ ꓢꓴ ꓐꓴ ꓔꓯ ꓬꓲ ꓙꓲꓽ ꓙꓳˍ ꓟ ꓙꓲ ꓗꓪ ꓬꓰ-ꓢꓴ ꓐꓯ ꓘꓶ ꓔꓯ ꓠꓽ ꓠꓹ ꓓꓴ ꓬꓲꓼ ꓡꓯ ꓐꓰ ꓢꓯꓼ ꓖꓶˍ ꓡꓳ꓿ ꓦꓲ ꓠꓬꓲ ꓫꓵꓽ ꓔꓯ ꓢꓰꓼ ꓔꓬ ꓕꓯ ꓣꓳ ꓬꓰ ꓠꓹ ꓟ ꓟꓬꓱꓽ ꓔꓯ ꓡꓰ ꓬꓰˍ ꓡ ꓟꓽ ꓥ ꓠꓬ ꓪꓴ-ꓢ ꓐꓯ ꓘꓶ ꓔꓯ ꓦꓶꓸ ꓕꓯ ꓧꓪꓸ ꓡ ꓐꓰ ꓣꓳ ꓚꓲ ꓛꓬ ꓓꓴꓽ ꓙꓽ ꓠꓹ ꓔ ꓟ ꓥꓳ꓿ ꓔꓲ ꓒ ꓪ ꓔꓲ ꓡꓰ ꓟ-ꓡꓲ ꓡꓰ ꓐꓰ ꓟꓬꓽ ꓠꓬꓲ ꓙꓲˍ ꓟ ꓔꓯ ꓢꓲ ꓣꓴ ꓗꓴꓸ ꓠꓹ ꓟ ꓣꓳ ꓔꓯ ꓟꓽ ꓖꓶˍ ꓟ ꓥꓳ꓿ ꓠꓽ ꓠꓹ ꓘꓳ ꓣꓴ ꓢ ꓚꓲ ꓔꓯ ꓗꓷ ꓫꓸ ꓟꓳ꓿